ꓮꓽ ꓙꓵ ꓢꓴ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓠꓬꓲ ꓬꓳ-ꓦ ꓕꓳ ꓶ 1 ꓕꓱ 43 ꓝꓲ ꓗꓪ ꓐꓰ 51 ꓝꓲ ꓗꓪ ꓛꓲ ꓥ ꓡꓳ꓿ ꓗꓸ ꓠꓯꓸ ꓕꓲ ꓠꓬꓲ ꓬꓰ-ꓢꓴ ꓠꓬ ꓖ-ꓡꓲ-ꓡꓲ ꓗꓪ ꓙꓰ ꓠꓹ ꓟ ꓚꓳ ꓣꓴ ꓓꓶꓽ ꓗꓷ ꓢꓲ ꓒꓲ-ꓡꓲ ꓔꓯ ꓟꓳꓻ ꓗꓷ ꓠꓬ ꓥꓪ ꓔꓯ ꓛꓳ ꓡꓰ ꓐꓯ ꓖꓶˍ ꓡꓳ꓿ ꓒꓲ-ꓡꓲ ꓠꓽ ꓐꓶ-ꓢꓲ-ꓓ ꓢꓴ ꓥ ꓢꓲ ꓦꓲ-ꓓꓲ-ꓣꓴˍ ꓐꓰ ꓒꓲ-ꓕꓱ ꓐꓰ ꓕꓲ ꓡꓳ ꓒꓱ ꓢꓴ ꓥ ꓡꓳ꓿ ꓒꓲ-ꓡꓲ ꓠꓽ ꓠ-ꓕ-ꓠꓲ ꓔꓯ ꓧꓪ ꓟꓶ ꓢꓲ ꓟꓳ-ꓫꓲ ꓡꓰ ꓙꓵꓽ ꓗ ꓕꓳ ꓶ ꓗꓪ ꓐꓳ ꓔ ꓟ ꓐꓰ ꓟꓷꓽ ꓠꓷꓹ ꓝꓸ ꓢꓴ ꓕꓳ ꓶ ꓗꓪ ꓐꓳ ꓔ ꓟ ꓬꓳ-ꓢꓷ ꓬꓲ ꓮ ꓐꓲ ꓠ-ꓢ-ꓡꓱ ꓢꓴ ꓬꓰ-ꓢꓴ ꓔꓯ ꓥꓪ ꓠꓴꓽ ꓧꓪ ꓟꓶ ꓡꓰꓳ ꓐꓯˍ ꓡꓳ꓿ ꓠ-ꓕ-ꓠꓲ ꓡꓰ ꓬꓲ ꓔꓯ ꓠ-ꓢ-ꓡꓱ ꓗꓪ ꓐꓰ ꓙꓲˍ ꓟ ꓮꓸ ꓫꓵ ꓓꓳ ꓡ ꓐ ꓡ ꓢꓰꓽ ꓐꓯˍ ꓡꓳ꓿ ꓖꓳ ꓕꓯ ꓒꓲ-ꓡꓲ ꓡꓰ ꓬꓲ ꓔꓯ ꓡꓯ ꓡꓳꓸ ꓠꓬꓲ ꓡꓯ ꓐꓯ ꓖꓶˍ ꓡꓳ꓿ ꓠ-ꓕ-ꓠꓲ ꓡ ꓟ ꓔꓯ ꓬꓰ-ꓢꓴ ꓟꓳꓻ ꓗꓷ ꓠꓬ ꓬꓲ ꓔꓯ ꓘꓴꓻ ꓢꓲ ꓠꓬꓲ ꓠꓹ ꓖꓳ ꓠꓲꓹ ꓟꓽ ꓙꓳ ꓟ ꓬꓲ-ꓢꓷ-ꓡꓰ ꓡ ꓞꓳ ꓚꓵ ꓕꓲ ꓣꓳ ꓐꓯˍ ꓡꓳ꓿ ꓠ-ꓕ-ꓠꓲ ꓡꓰ ꓬꓲ ꓔꓯ ꓠꓴ ꓮ ꓡꓲ ꓐꓰ ꓥꓪ ꓔꓯ ꓢꓷꓸˍ ꓡ ꓐꓰ ꓠ ꓠꓬꓲˍ ꓕꓯ ꓬꓰ-ꓢꓴ ꓡꓰ ꓬꓲ ꓔꓯ ꓒꓳꓹ ꓖꓶ ꓢꓲ ꓒꓲ-ꓡꓲ ꓠꓴ ꓔꓯ ꓟꓽ ꓘꓴ ꓢꓰꓼ ꓕꓯ ꓠꓴ ꓠꓬ ꓘꓶꓽ ꓢꓶꓽ ꓜꓲ ꓠꓲꓸ ꓗꓪ ꓔꓬ ꓕꓯ ꓡꓰ ꓠꓴ ꓔꓯ ꓥꓪ ꓟꓳꓻ ꓗꓷꓳ ꓐꓯ ꓖꓶˍ ꓡꓳ꓿ ꓠ-ꓕ-ꓠꓲ ꓡꓰ ꓟꓸ ꓒꓽꓳ ꓠꓴ ꓠꓽ ꓪꓴ-ꓢ ꓮ ꓐꓲ ꓬꓲ-ꓢꓷ-ꓡꓰ ꓪ ꓔꓲ ꓥꓳ ꓐꓯˍ ꓡꓳ꓿ ꓬꓰ-ꓢꓴ ꓡꓰ ꓬꓲ ꓔꓯ ꓘꓶꓽ ꓢꓶꓽ ꓜꓲ ꓠꓲꓸ ꓗꓪ ꓔꓬ ꓕꓯ ꓡꓰ ꓠꓴ ꓔꓯ ꓥꓪ ꓟꓳꓻ ꓗꓷꓳ ꓐꓯˍ ꓟ ꓗꓪ ꓐꓰ ꓠꓴ ꓙꓲˍ ꓡ꓿ ꓕꓱ ꓟ ꓕꓯꓽ ꓢꓲ ꓪꓴꓽˍ ꓡꓳ ꓫꓵꓽ ꓠꓴ ꓟꓳꓻ ꓢꓰꓽˍ ꓥꓳ ꓐꓯ ꓖꓶˍ ꓡꓳ꓿ ꓝꓮꓲ ꓬꓰ-ꓢꓴ ꓡꓰ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓟꓴꓽ ꓗꓪ ꓒꓴ ꓡ ꓟ ꓐꓰ ꓪꓴ-ꓢ ꓬꓲ ꓝꓲ ꓓꓴ ꓐꓴ ꓠꓬ ꓡ ꓞꓳ ꓮ ꓐꓲ ꓕꓯꓽ ꓢꓲ ꓗꓪ ꓓꓯ ꓓꓯ ꓬꓰ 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 ꓔꓬ ꓟ ꓔꓯ ꓠꓴ ꓪꓽ ꓟꓳꓻˍ ꓥꓳ ꓐꓯˍ ꓡꓳ꓿ ꓮ ꓟꓶ ꓣꓱꓽ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿